RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓡꓰ ꓕꓲ ꓟꓴꓽ ꓗꓪ ꓔꓬ ꓟ ꓮꓽ ꓐꓽ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓗꓹ ꓛꓲˍ ꓟ ꓢꓯꓸ ꓬꓲꓼ ꓡ ꓑꓮꓲ ꓥꓴ ꓐꓰ ꓮꓽ ꓙꓵ ꓢꓴ ꓔꓯ ꓧꓪꓸ ꓧꓪ ꓐꓯ ꓩꓴ ꓡ ꓥꓳ꓿ ꓠꓬꓲꓸ ꓠꓬꓲ 4 ꓦ ꓟ 4 ꓠꓬꓲ 2021 ꓘꓳꓼ ꓢꓲ ꓒ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟ ꓘꓳ ꓕꓳ ꓶ 16 ꓕꓱ 1 ꓝꓲ ꓗꓪ ꓐꓰ 7 ꓝꓲ ꓗꓪ ꓛꓲ ꓪꓴꓸ ꓢꓲꓽ ꓥꓳ꓿ ꓠꓽ ꓦꓬꓼ ꓠꓬꓲ ꓗꓳ ꓗꓷ ꓠꓬ ꓟ-ꓖ-ꓓꓲ-ꓡꓲ ꓢꓴ ꓟ-ꓡꓲ-ꓬ ꓐꓰ ꓬ-ꓗꓴ ꓬꓲ ꓟꓹ ꓟ ꓟ-ꓡꓲ-ꓬ ꓐꓰ ꓢꓳ-ꓡꓳ-ꓟꓯ ꓠꓬ ꓬꓰ-ꓢꓴ ꓫꓵꓽ-ꓟꓳ ꓔꓯ ꓟꓲ ꓖꓶ ꓠꓹ ꓟ ꓫꓳ ꓠꓱˍ ꓟ ꓠꓯ ꓞꓲꓼ ꓧꓶꓽ ꓪꓴꓻ ꓔꓯꓹ ꓡ ꓢꓲ ꓫꓵꓽ ꓠꓬꓲ ꓟ ꓬꓲ ꓪꓴꓸ ꓕꓲ ꓠꓬꓲ ꓠꓯ ꓠꓯ ꓟꓲꓽ ꓟꓲ ꓓꓳ ꓡ ꓕꓯ ꓡꓯꓼ ꓜꓳ ꓗꓪ ꓙꓰˍ ꓡꓳ꓿ ꓖꓳ ꓕꓯ ꓬꓲ ꓪꓽ ꓫꓸ ꓕꓱ ꓡꓰ ꓘꓳ ꓢꓲ ꓡꓯꓼ ꓜꓳ ꓗꓹ ꓘꓶꓽ ꓣꓸ ꓛꓲ ꓮꓽ ꓟ ꓡꓰ ꓣꓳꓽ ꓐꓱ ꓶ ꓙꓲ ꓩꓴ ꓗꓷ ꓡ ꓢꓰꓽ ꓐꓰ ꓐꓯ ꓡꓯꓽ ꓘꓳˍ ꓡꓳ꓿ ꓖꓳ ꓡꓱ ꓥ ꓟꓲ ꓬꓲ ꓪꓽ ꓡꓳꓸ ꓠꓬꓲˍ ꓠꓬ ꓮꓽ ꓘꓶꓸ ꓪꓴꓽˍ ꓟ ꓣꓸ ꓛꓲ ꓖꓳ ꓟ ꓙꓲ ꓗꓷˍ ꓟ ꓔꓯ ꓟꓳꓻˍ ꓡꓳ꓿ ꓡꓯꓼ ꓜꓳ ꓗꓪ ꓬꓲ ꓪꓽ ꓓꓴꓽ ꓡꓰˍ ꓕꓯ ꓡꓯꓼ ꓙꓸ ꓔꓯ ꓛꓱꓽ ꓗꓪ ꓒꓴ ꓞꓹ ꓟ ꓐꓴ ꓞꓶꓽ ꓐꓽ ꓢ ꓖꓪ ꓔ ꓟ ꓤ ꓖꓴ ꓡꓯꓸ ꓕꓲ ꓣꓳ ꓠꓬꓲꓸ ꓠꓸ ꓔꓬ ꓟ ꓔꓯ ꓟꓳꓻ ꓗꓷ ꓠꓬꓲ ꓬꓲ ꓪꓽ ꓓꓴꓽ ꓙꓽ ꓟꓶ ꓡꓰꓳ꓿ ꓬꓲ ꓡꓲꓽ ꓬꓲ ꓪꓽ ꓔꓯ ꓕꓽ ꓓꓴꓽ ꓙꓽ ꓟꓬꓽ꓿ ꓠꓴ ꓪꓽ ꓠꓬ ꓕꓯ ꓔꓶꓸ ꓗꓷ ꓟ ꓠꓽ-ꓢ-ꓡꓱ ꓢꓴ ꓬꓰ-ꓢꓴ ꓔꓯ ꓧꓪꓸ ꓟ ꓥꓪ ꓢꓷꓸˍ ꓡꓳ꓿ ꓬꓲ ꓠꓽ ꓢꓯꓸ ꓬꓲꓼ ꓡꓺꓳ꓿ ꓬꓲ ꓫꓵꓻ ꓟꓳ ꓞꓹ ꓖꓴ ꓗꓪ ꓡꓳꓸ ꓠꓬꓲ ꓬꓲ ꓠꓽ ꓕꓱ ꓗꓪ ꓟꓽ ꓔꓬꓳ꓿ ꓠꓴ ꓪꓽ ꓙꓰ ꓢꓲ ꓬꓲ ꓚꓳꓽ ꓒꓯꓹ ꓐꓴ ꓐꓰ ꓑꓲꓹ-ꓕꓱ ꓔꓯ ꓬꓲ ꓠꓬ ꓖ-ꓡꓲ-ꓡꓲ ꓟꓴꓽ ꓗꓪ ꓠꓴ ꓪꓽ ꓟꓲꓸ ꓕꓯꓽ ꓢꓲ ꓙꓰˍ ꓥꓴ꓿ ꓬꓲ ꓠꓴ ꓪꓽ ꓔꓯ ꓐꓯ ꓔ ꓟ ꓡꓰ ꓐꓰ ꓖꓳ ꓗꓪ ꓠꓴ ꓪꓽ ꓬꓲ ꓔꓯ ꓟꓳꓻˍ ꓥꓴ ꓐꓯ ꓖꓶ ꓬꓰ ꓐꓯˍ ꓡꓳ꓿ ꓮꓽ ꓟꓶ ꓟꓴꓽ ꓗ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓘꓶꓻ ꓫꓸ ꓟꓳ ꓪ꓿